ꓦ ꓡꓳ꓾ ꓠꓲꓹ ꓠꓹ ꓟ ꓡꓲ ꓢꓴ ꓫꓵꓽ ꓐꓴ ꓐꓰ ꓡꓲ ꓢꓴ ꓥꓳꓽ ꓔꓯ ꓠ ꓠꓹ ꓗꓴꓸ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓓꓳꓹ ꓫꓵ ꓐꓯ ꓒꓬꓱ ꓔꓶ The Lisu Times ꓗꓪ ꓐꓰ ꓧꓪꓸ ꓧꓪ ꓐꓰ ꓐꓯ ꓩꓴ ꓡ ꓥꓳ꓿ ꓠꓬꓲꓸ ꓠꓬꓲ ꓥ ꓟꓲ ꓡꓯꓼ ꓫꓵ ꓓꓳꓹ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳꓹ ꓫꓵ ꓔꓯ ꓠ ꓡꓳꓸ ꓠꓴ ꓓꓴ ꓬꓰ ꓡꓯ꓿ ꓓꓳꓹ ꓫꓵ ꓬꓲ ꓪꓴꓸ ꓕꓲ ꓟ ꓗꓪ ꓠꓽ ꓠꓲ ꓟꓬ-ꓟ ꓟꓯꓼ ꓗꓽ ꓢꓷꓸ ꓡꓰ ꓧꓳꓹ ꓟꓴ ꓢꓲ ꓠꓬꓲ ꓟꓬ-ꓟ ꓘꓳ ꓫꓵꓼ ꓬꓲꓻ ꓙꓬ ꓕꓲ ꓑꓯꓼ ꓗꓪ ꓑ ꓫꓬꓼ ꓟꓽ ꓔ ꓔꓬ ꓐꓰ ꓐꓯˍ ꓟ ꓓꓳ ꓚ ꓟꓸ ꓖꓶ ꓩꓴ ꓡ ꓥꓳ꓿ ꓡꓳ ꓟꓲ ꓟꓵ ꓬꓰ-ꓥꓳ ꓐꓰ ꓟ-ꓓꓷ-ꓡꓰ ꓡꓳ ꓒꓱ ꓓꓽ ꓟ ꓗꓪ ꓟꓬ-ꓟ ꓟꓯꓼ ꓗꓽ ꓢꓷꓸ ꓡꓰ ꓧꓳꓹ ꓟꓴ ꓢꓲ ꓠꓬꓲ ꓟꓬ-ꓟ ꓘꓳ ꓫꓵꓼ ꓬꓲꓻ ꓙꓬ ꓕꓲ ꓑꓯꓼ ꓓꓽ ꓟ ꓗꓪ ꓬꓲ ꓪꓽ ꓞꓳ ꓜꓽ ꓡꓰ ꓔꓲ ꓟꓽ ꓥ ꓕꓽ ꓠꓽ ꓠꓲ ꓠꓱꓸ ꓐꓯꓼ ꓑ ꓫꓬꓼ ꓐꓴ ꓠꓬ ꓟꓽ ꓔ ꓔꓬ ꓟ ꓡꓳꓸ ꓓꓳ ꓡ ꓡꓳ꓿ ꓮ ꓡꓲ ꓗꓹ ꓢꓲ ꓐꓯ ꓕꓽ ꓠꓽ ꓠꓲ ꓧꓶꓸ ꓕꓯ ꓠꓽ ꓠꓲ ꓑ ꓫꓬꓼ ꓐꓴ ꓔꓯ ꓠꓽ ꓠꓲ ꓬꓲꓻ ꓙꓬ ꓕꓲ ꓐꓳꓸ ꓬꓲꓻ ꓙꓬ ꓕꓲ ꓑꓯꓼ ꓐꓯ ꓕꓽ ꓠꓽ ꓠꓲ ꓖꓳ ꓗꓪ ꓟꓯꓼ ꓐꓴ ꓡꓰ ꓗꓽ ꓡꓰ ꓗꓽ ꓟꓽ ꓓ ꓠ ꓗꓪ ꓛꓲ ꓠꓲꓹ ꓛꓵꓽ ꓗꓹ ꓛꓲ ꓢꓴ ꓙꓳ ꓫꓵꓽ ꓥ꓿ ꓖꓳ ꓡꓱ ꓥ ꓟꓲ ꓕꓱ ꓕꓲ ꓧꓪ ꓟ ꓠꓽ ꓠꓲ ꓗꓹ ꓛꓲ ꓠꓲꓹ ꓛꓵꓽ ꓢꓴ ꓟꓽ ꓙꓳ ꓐꓰ ꓐꓯ꓿ ꓖꓳ ꓟ ꓑꓶꓸ ꓓꓴ ꓮ ꓐꓶ ꓟꓯꓼ ꓗꓽ ꓢꓷꓸ ꓡꓯꓼ ꓛꓲ ꓗꓪ ꓟꓲꓽ ꓬꓰ ꓢꓴ ꓐꓴ ꓙꓳ ꓙꓳ ꓐꓱ ꓶ ꓓꓰꓽ ꓬꓲꓻ ꓙꓬ ꓕꓲ ꓑꓯꓼ ꓥ ꓢꓶ ꓐꓰ ꓐꓯ ꓡꓯꓽ ꓘꓳ ꓔꓬ ꓟ ꓥ ꓟꓲ ꓙꓳˍ ꓡꓳ꓿ ꓖꓳ ꓟ ꓑꓶꓸ ꓓꓴ ꓙꓳ ꓟꓯꓼ ꓗꓽ ꓢꓷꓸ ꓡꓰ ꓟꓽ ꓓ ꓟꓽ ꓢ ꓟꓲꓽ ꓟꓯꓻ ꓢꓴ ꓐꓴ ꓝꓲ ꓔ ꓢꓴ ꓟꓽ ꓥ ꓠꓬ ꓑ ꓫꓬꓼ ꓐꓴ ꓗꓹ ꓛꓲ ꓗꓹ ꓢ ꓠꓲꓹ ꓘꓪ ꓠꓲꓹ ꓫꓵ ꓬꓲꓻ ꓙꓬ ꓡꓳ ꓖꓪ ꓢꓴ ꓟꓽ ꓙꓳˍ ꓟ ꓡꓳꓸ ꓓꓳ ꓡ ꓡꓳ꓿ ꓖꓳ ꓟ ꓑꓶꓸ ꓓꓴ ꓙꓳ ꓠꓬꓲꓸ ꓠꓬꓲ 2022 ꓘꓳꓼ 4 ꓦ ꓟ 13 ꓠꓬꓲ ꓠꓬ ꓟꓬ-ꓟ ꓘꓳ ꓫꓵꓼ ꓬꓲꓻ ꓙꓬ ꓕꓲ ꓑꓯꓼ ꓬꓰˍ ꓟ ꓬꓲ ꓪꓴꓸ ꓕꓲ ꓠꓬꓲ ꓟ ꓥ ꓡꓳ꓿ ꓮꓽ ꓠꓬꓲ ꓫꓵ ꓖꓳ ꓢ ꓕꓲ ꓘꓳꓼ ꓟ 2020 ꓘꓳꓼ ꓟ ꓗꓪ ꓗꓳ-ꓪꓲ ꓑꓶꓸ ꓓꓴ ꓕꓱ ꓟ ꓬꓲꓻ ꓙꓬ ꓕꓲ ꓑꓯꓼ ꓥ ꓟꓲ ꓟꓽ ꓬꓰ ꓪ꓿ ꓮꓽ ꓠꓲꓹ ꓕꓲ ꓘꓳꓼ ꓟ 2021 ꓘꓳꓼ ꓟ ꓗꓪ ꓥ ꓟꓲ ꓟꓯꓼ ꓐꓴ ꓡꓰ ꓙꓵꓽ ꓪ ꓦꓴ ꓙꓰˍ ꓟ ꓑꓶꓸ ꓓꓴ ꓕꓱ ꓡꓱ ꓗꓹ ꓛꓲ ꓗꓹ ꓢ ꓕꓱ ꓡꓱ ꓬꓲꓻ ꓙꓬ ꓕꓲ ꓑꓯꓼ ꓟꓽ ꓬꓰ꓿ ꓖꓳ ꓟ ꓑꓶꓸ ꓓꓴ ꓚꓳ ꓞꓲ ꓠꓲꓹ ꓥ ꓟꓲ ꓑ ꓫꓬꓼ ꓐꓴ ꓐꓱ ꓓꓴꓽ ꓗꓪ ꓡꓴꓽ ꓔ ꓢꓴ ꓝꓮꓲ ꓕꓲ ꓟ ꓟꓽ ꓞꓲ ꓦꓲ ꓛꓴ ꓐꓬ ꓡꓰ ꓢꓴ ꓐꓴ ꓥ ꓠꓬ ꓟꓯꓼ ꓘꓰꓹ ꓔꓬ ꓢꓴ ꓫꓵꓻ ꓢꓴ ꓐꓱ ꓶ ꓠꓲꓹ ꓥꓳ ꓟꓬ ꓥꓳ ꓟ ꓬꓲꓻ ꓙꓬ ꓕꓲ ꓑꓯꓼ ꓘꓳ ꓫꓵꓼ ꓦꓯꓼ ꓠꓬꓲ ꓔꓯ ꓧꓶꓸ ꓕꓯ ꓡꓰ ꓐꓰ ꓠꓲꓹ ꓢ ꓗꓹ ꓛꓲ ꓟꓽ ꓬꓰ ꓔꓬ꓿ ꓓꓳꓹ ꓫꓵ ꓠꓬꓲꓽ ꓟ ꓕꓲ ꓟ ꓗꓪ ꓠꓽ ꓠꓲ ꓟꓲ ꓓꓪꓽ ꓘꓶꓸ ꓙꓳˍ ꓟ ꓟꓴꓽ ꓖꓳꓽ ꓖꓪ ꓟ ꓒꓬꓱ ꓒꓬꓱ ꓛꓳ ꓕꓯ ꓠꓽ ꓠꓲ ꓟꓯꓼ ꓘꓰꓹ ꓔꓬ ꓟ ꓔꓲ ꓘꓳꓼ ꓐꓲ ꓡꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓥ ꓪ ꓟꓲ ꓓꓪꓽ ꓘꓶꓸ ꓙꓳˍ ꓟ ꓟꓴꓽ ꓖꓳꓽ ꓖꓪ ꓟ ꓒꓬꓱ ꓒꓬꓱ ꓛꓳ ꓕꓯ ꓠꓽ ꓠꓲ ꓟꓬ-ꓟ ꓟꓯꓼ ꓡꓰ ꓣꓴ ꓡ ꓟ ꓑꓶꓸ ꓓꓴ ꓜꓽ ꓟꓴ ꓢꓲ ꓠꓬꓲ ꓘꓰꓽ ꓛꓳ ꓔꓬ ꓟ ꓠꓽ ꓠꓲ ꓔꓲ ꓘꓳꓼ ꓐꓲ ꓡꓰꓳ ꓐꓰ ꓬꓲ ꓩꓯꓸ-ꓢꓲ-ꓐꓴ ꓗꓪ ꓐꓳ ꓩꓴ ꓡ ꓡꓳ꓿ ꓥ ꓪ ꓬꓲ ꓡꓰ ꓡꓳꓽ ꓟꓲꓽ ꓐꓯ ꓜꓴ ꓕꓲ ꓟ ꓐꓳ ꓔ ꓥ꓿ ꓥꓪ ꓠꓴꓽ ꓠꓽ ꓙꓵꓽ ꓪ ꓙꓳ ꓢꓴ ꓔꓯ ꓟꓽ ꓢꓷꓸ ꓠꓬꓲ ꓑ ꓑ ꓑꓶ ꓖꓶ ꓡ ꓕꓽ ꓟꓽ ꓪ ꓖꓶ ꓠꓲ ꓢꓲ ꓗꓸ ꓑꓶ ꓖꓶ ꓡ ꓕꓽ ꓦꓲ ꓗꓪ ꓔꓳꓼ ꓛꓲ ꓡ ꓟ ꓑꓶꓸ ꓓꓴ ꓖꓳ ꓟ ꓔꓯ ꓙꓵꓽ ꓫꓸ ꓠꓬꓲ ꓦꓲ ꓗꓪ ꓐꓰ ꓓꓳ ꓡꓳ ꓐꓰ ꓬꓲ ꓬꓲ ꓪꓴꓸ ꓦꓲ ꓗꓪ ꓓꓳ ꓡ ꓕꓽ ꓓꓳ ꓡ ꓕꓽ ꓐꓳ ꓔ ꓟ ꓖꓳ ꓕꓲ ꓟꓽ ꓟ ꓟꓸ ꓟꓲ ꓐꓳ ꓔ ꓡꓳ꓿ ꓥ ꓪ ꓕꓱ ꓗꓪ ꓬꓲ ꓐꓯ ꓠꓲꓹ ꓫꓵˍ ꓟ ꓠꓽ ꓠꓲ ꓑ ꓑ ꓑꓶ ꓖꓶ ꓡ ꓕꓽ ꓟꓽ ꓪ ꓖꓶ ꓠꓲ ꓢꓲ ꓗꓸ ꓑꓶ ꓖꓶ ꓡ ꓕꓽ ꓦꓲ ꓘꓪ ꓔꓳꓼ ꓛꓲ ꓡ ꓟ ꓑꓶꓸ ꓓꓴ ꓐꓯˍ ꓟ ꓠꓽ ꓠꓲ ꓜꓽ ꓓꓴ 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 ꓟ ꓟꓽ ꓪ ꓐꓯ ꓖꓶ ꓠꓲ ꓫꓸ ꓓꓴ ꓟꓶꓽ ꓓꓴ ꓟ ꓔꓳꓹ ꓜꓳꓽ ꓡ ꓕꓽ ꓠꓲ ꓗꓸ ꓦꓲ ꓘꓴꓽ ꓗꓪ ꓛꓲ ꓡ ꓟ ꓑꓶꓸ ꓓꓴ ꓕꓱ ꓟ ꓔꓯ ꓙꓽ ꓫꓸ ꓠꓬꓲ ꓕꓱ ꓡꓰ ꓦꓲ ꓗꓪ ꓐꓰ ꓓꓳ ꓡ ꓟ ꓥ ꓡꓳ ꓐꓰ ꓐꓯˍ ꓟ ꓬꓲ ꓪꓴꓸ ꓙꓳ ꓥ ꓡꓳ꓿ ꓥ ꓪ ꓬꓲ ꓕꓱ ꓡꓰ ꓟꓯꓼ ꓘꓰꓹ ꓚꓴ ꓔꓬ ꓟ ꓦꓯꓼ ꓠꓬꓲ ꓗꓪ ꓟꓯꓼ ꓡꓰ ꓧꓳꓽ ꓪꓴꓸ ꓟꓴˍ ꓟ ꓗꓪ ꓟꓴꓽ ꓖꓳꓽ ꓖꓪ ꓑꓯꓽ ꓗꓪ ꓟꓴꓽ ꓖꓳꓽ ꓖꓪ ꓔꓬ ꓡꓳ ꓐꓰ ꓟꓽ ꓔꓱꓹˍ ꓟ ꓓꓳꓽ ꓑꓶꓸ ꓓꓴ ꓠꓲꓹ ꓟ ꓠꓽ ꓣꓳ ꓐꓰ ꓥ ꓟꓲ ꓐꓯˍ ꓡꓳ꓿ ꓥ ꓪ ꓬꓲ ꓗꓪ ꓐꓰ ꓝꓮꓲ ꓕꓲ ꓘꓶꓽ ꓐꓯ ꓔ ꓟ ꓠꓽ ꓠꓲ ꓥ ꓟꓽ ꓥ ꓜꓳꓽ ꓟꓽ ꓜꓳꓽ ꓚꓵ ꓚꓵ ꓠꓬꓲ ꓓꓴ ꓕꓱ ꓕꓲ ꓟꓽ ꓟ ꓬꓰˍ ꓟ ꓠꓽ ꓠꓲ ꓮꓸ ꓫꓵ ꓡꓰ ꓟꓽ ꓫꓸ ꓔ ꓥ ꓟꓲ ꓖꓳ ꓡꓱ ꓟꓽ ꓬꓰ ꓢꓴ ꓮ ꓡꓲ ꓐꓯ ꓖꓳ ꓡꓱ ꓠ ꓠꓹ ꓢꓲ ꓶꓽ ꓜ ꓔꓬ ꓪꓯꓸ ꓪꓯꓸ ꓠꓯ ꓐꓯˍ ꓟ ꓟꓯꓼ ꓔꓯ ꓔ ꓢꓴ ꓟꓲ ꓐꓰ ꓶꓻ ꓡꓯꓼ ꓬꓰ ꓜꓴ ꓟꓲ ꓖꓶ ꓔ ꓟ ꓗꓪ ꓥꓪ ꓟꓲ ꓥ ꓟꓲ ꓗꓷ ꓩꓴ ꓡ ꓐꓷ꓿ ꓥꓪ ꓠꓲꓹ ꓟ ꓠꓽ ꓣꓳ ꓥꓪ ꓔꓬ ꓟ ꓟꓵꓽ ꓗꓪ ꓟ ꓡ ꓞꓳ ꓐꓴ ꓠꓽ ꓮꓸ ꓫꓵ ꓡꓰ ꓧꓪ ꓟꓲ ꓠꓬꓲ ꓢꓴ ꓗ-ꓡ-ꓣꓲ-ꓩꓮꓲ ꓐꓯˍ ꓥꓳ ꓠꓯ ꓟꓽ ꓙꓳ ꓐꓷ ꓐꓰ ꓐꓯ ꓔ ꓡꓳ꓿ ꓝꓮꓲ ꓬꓲ ꓟꓶꓽ ꓗꓪ ꓬꓲ ꓠꓲ ꓐꓳ ꓔ ꓟ ꓠꓽ ꓠꓲ ꓧꓶꓸ ꓕꓯˍ ꓡꓰ ꓐꓰ ꓥꓪ ꓮ ꓡꓲ ꓡꓰ ꓟꓽ ꓗ ꓡꓳ ꓐꓰ ꓐꓯ ꓢꓲ ꓠꓬꓲ ꓢꓲ ꓙ ꓟꓳ ꓙ ꓕꓳ ꓶ ꓐꓳ ꓠꓽ ꓔ ꓡꓳ꓿